ꓮꓽ ꓙꓵ ꓢꓴ ꓧꓪ ꓧꓪ ꓠꓬꓲꓸ ꓠꓬꓲ ꓢꓲꓽ ꓫꓬ ꓢꓴ ꓐꓴ ꓚꓱꓹ ꓢꓪꓸ ꓟ ꓙꓲꓽ ꓗꓪ ꓠꓬ ꓢꓲꓽ ꓫꓬ ꓟ ꓙꓰ-ꓣꓳ ꓚꓱꓹ ꓔꓯ ꓟꓳꓼ ꓣꓳ ꓢꓳ ꓓꓴ ꓬꓰ ꓡꓯ꓿ ꓬꓲ ꓠꓬ AD 347 ꓘꓳꓼ ꓛꓲ ꓖꓼ ꓡꓯꓼ ꓖ ꓙꓲ ꓗꓪ ꓑ-ꓠꓳ-ꓠꓲ-ꓬ ꓐꓰ ꓓ-ꓟ-ꓢꓲ-ꓬ ꓟꓵꓽ ꓢ ꓗ ꓠꓬꓲꓽ ꓗꓴꓸ ꓥ ꓟ ꓯ-ꓟꓳ-ꓠ ꓐꓯˍ ꓟ ꓕꓲ ꓔꓶꓸ ꓗꓪ ꓢꓴ-ꓕꓲ-ꓓꓳ ꓐꓯˍ ꓟ ꓘꓽ ꓗꓪ ꓛꓱꓽ ꓟꓳꓻ ꓫꓬꓼ ꓐꓷ꓿ ꓖꓳ ꓡꓱ ꓢꓲ ꓬꓲ ꓠꓬ ꓲ-ꓡ-ꓣꓲ-ꓬ ꓐꓯˍ ꓟ ꓞꓳ ꓫꓵꓽ ꓐꓴ ꓠꓯꓸꓼ ꓗꓪ ꓟ ꓕꓲ ꓫꓵꓽ ꓥ ꓐꓷ꓿ ꓖꓳ ꓡꓱ ꓢꓲ ꓠꓬꓲ ꓬꓲ ꓠꓬ AD 360 ꓘꓳꓼ ꓐꓰ AD 366 ꓘꓳꓼ ꓠꓬꓲꓽ ꓗꓴꓸ ꓚ ꓗꓪ ꓛꓲ ꓗꓳ ꓓꓰꓽ ꓔꓲ ꓔ ꓟ ꓟꓽ ꓑꓯꓹ ꓟꓶˍ ꓢꓲꓽ ꓟ ꓔꓯ ꓡꓳꓸ ꓟꓳˍ ꓡꓳ꓿ ꓬꓲ ꓚꓳꓽ ꓒꓯꓹ ꓥ ꓟ ꓢ-ꓓꓲ-ꓗ ꓗꓪ ꓟ ꓐꓳ-ꓠꓴ-ꓢꓴ ꓐꓲ ꓕꓲ ꓪꓺꓼ ꓣꓳ-ꓟ ꓡꓳ ꓒꓱ ꓗꓪ ꓡ ꓢꓲ ꓠꓲ ꓢꓷꓸ ꓠꓲꓹ ꓧꓪ ꓡ ꓟ ꓥ ꓐꓷ꓿ ꓖꓳ ꓡꓱ ꓢꓲ ꓠꓬꓲ ꓬꓲ ꓠꓬ ꓠꓲꓹ ꓟ ꓙꓽ ꓜꓲꓼ ꓠꓲꓹ ꓢꓷꓸ ꓠꓲꓹ ꓥ ꓟ ꓩꓲ-ꓡꓳ-ꓢꓳ-ꓩꓲ ꓐꓯˍ ꓟ ꓔꓯ ꓢꓳ ꓐꓷ꓿ ꓬꓲ ꓔꓯ ꓟꓸ ꓖꓶ ꓢꓴ ꓠꓬ ꓖ-ꓣ-ꓟ-ꓣꓲ-ꓬ ꓯ-ꓡꓲ-ꓳ ꓓꓳ-ꓠ-ꓔꓴ ꓐꓯ ꓢꓴ ꓟ ꓥ ꓐꓷ꓿ ꓬꓲ ꓠꓬ ꓟꓬꓽ ꓠꓬꓲ ꓐꓷ ꓠꓬꓲ ꓡ-ꓔꓲ ꓥꓳꓽ ꓮꓽ ꓘꓶꓸ ꓓ ꓢꓲ ꓠꓲ ꓖꓶ ꓥꓳꓽ ꓥ ꓟꓲ ꓮꓽ ꓟꓬꓹ ꓓꓻ ꓟ ꓕꓲ ꓣꓳ ꓥ ꓐꓷ꓿ ꓖꓳ ꓡꓱ ꓢꓲ ꓠꓬꓲ ꓛꓳꓽ ꓠꓬꓲ ꓫꓵꓽ ꓠꓬꓲ ꓛꓲ ꓕꓯ ꓬꓲ ꓠꓬ ꓢꓲ ꓒꓽ ꓬꓰ-ꓢꓴ ꓡꓯꓼ ꓐꓳ ꓔꓶꓸ ꓓꓴ ꓓꓯꓽ ꓢꓲ ꓗꓪ ꓕꓲ ꓔꓶꓸ ꓫꓵꓽˍ ꓟ ꓖꓳ-ꓡ-ꓗꓳ-ꓕ ꓪꓽ ꓚꓲ ꓑ ꓕꓲ ꓗꓪ ꓫꓬꓼ ꓦ ꓟ ꓢꓲ ꓒꓽ ꓬꓰ-ꓢꓴ ꓡꓯꓼ ꓐꓳ ꓔꓶꓸ ꓓꓴ ꓔꓯ ꓛꓬ ꓦ ꓟ ꓢꓯ-ꓑꓴ-ꓘꓰ-ꓢꓲ ꓐꓯˍ ꓟ ꓗꓪ ꓥ ꓟꓲ ꓢꓲ ꓒꓽ ꓬꓰ-ꓢꓴ ꓐꓲ ꓶ ꓘꓳ ꓢꓴ ꓐꓲ ꓶ ꓫꓵꓻ ꓙ ꓢꓴ ꓢꓲꓽ ꓫꓬ ꓢꓴ ꓐꓴ ꓔꓯ ꓔꓵꓸ ꓔ ꓟ ꓔꓶꓸ ꓗꓪ ꓥ ꓟꓲ ꓝꓲ ꓓꓴ ꓐꓴ ꓔꓯ ꓔꓵꓸ ꓔ ꓟ ꓔꓶꓸ ꓗꓪ ꓥ ꓟꓲ ꓖꓳ ꓟ ꓡꓰ ꓟꓽ ꓞꓲ ꓣꓳ-ꓟ ꓡꓳ ꓒꓱ ꓗꓪ ꓟ ꓙꓲ-ꓢꓴ ꓢꓲ ꓤ ꓐꓴ ꓟꓲ ꓠꓯ ꓘꓴꓽ ꓗꓪ ꓚꓰ ꓠꓬꓽ ꓢꓲ ꓔꓬ ꓖꓴ ꓥ ꓟ ꓗꓯ ꓔꓯ ꓗꓳꓸ ꓐꓯˍ ꓟ ꓗꓪ ꓥ ꓟꓲ ꓮꓽ ꓟꓬꓹ ꓧꓪꓹ ꓬꓲ ꓛꓲ ꓠꓬꓲ ꓐꓷ꓿ ꓖꓳ ꓡꓱ ꓢꓲ ꓠꓬꓲ ꓬꓲ ꓣꓳ-ꓟ ꓡꓳ ꓒꓱ ꓗꓪ ꓟꓶ ꓤ ꓔꓬ ꓗꓸ ꓠꓬ ꓬꓲ ꓛꓳꓽ ꓒꓯꓹ ꓥ ꓟ ꓐꓳ-ꓠꓴ-ꓢꓴ ꓐꓲ ꓕꓲ ꓪꓺꓼ ꓖꓳ ꓐꓯˍ ꓟ ꓕꓲ ꓔꓶꓸ ꓗꓪ ꓙꓲˍ ꓕꓯ ꓬꓲ ꓠꓬ ꓪꓴ-ꓢ ꓟꓸ ꓟꓲ ꓔꓯ ꓢꓳꓼ ꓠꓹ ꓟ ꓠꓲꓸ ꓟ ꓐ ꓡ ꓡꓳ꓿ ꓖꓳ ꓡꓱ ꓢꓲ ꓠꓬꓲ ꓬꓲ ꓠꓬ ꓪꓴ-ꓢ ꓟꓸ ꓟꓲ ꓥ ꓟ ꓔꓲ-ꓳ-ꓡꓳ-ꓙꓲ ꓕꓶꓽ ꓔꓯ ꓥ ꓟꓲ ꓬꓲ ꓮꓽ ꓘꓶꓸ ꓕꓱ ꓡꓰ ꓢꓳ ꓢꓷꓸ ꓢꓯꓼ ꓕꓵꓼ ꓫꓬꓼ ꓐꓷ꓿ ꓖꓳ ꓡꓱ ꓢꓲ ꓠꓬꓲ ꓬꓲ ꓠꓬ ꓢꓳ ꓔꓯ ꓝꓴꓲ ꓬꓰ ꓖꓶˍ ꓟ ꓚꓱꓹ ꓗꓪ ꓥ ꓟꓲ ꓪꓴ-ꓢ ꓟꓸ ꓟꓲ ꓚꓱꓹ ꓗꓪ ꓥ ꓟꓲ ꓟꓲ ꓠꓯ ꓗꓪ ꓟ ꓚ ꓟꓲꓽ ꓔꓯ ꓢꓲ ꓗꓪ ꓥ ꓟꓲ ꓮꓽ ꓘꓶꓸ ꓓ ꓒ ꓕꓲ ꓣꓳ ꓥ ꓐꓷ ꓐꓰ ꓕꓱ ꓡꓰ ꓐꓯ ꓔ ꓟ ꓙꓳ ꓐꓷ꓿ ꓟꓬꓽ ꓠꓬꓲ ꓐꓷ ꓠꓬꓲ ꓬꓲ ꓠꓬ ꓢꓲꓽ ꓫꓬ ꓕꓶꓽ ꓔꓯ ꓮ-ꓣ-ꓟꓯꓸ ꓥꓳꓽ ꓗꓪ ꓐꓰ ꓡ-ꓔꓲ ꓥꓳꓽ ꓗꓪ ꓒꓳꓹ ꓫꓵꓽ ꓥ ꓐꓷ꓿ ꓬꓲ ꓡꓰ ꓒꓳꓹ ꓦ ꓟ ꓢꓲꓽ ꓫꓬ ꓕꓶꓽ ꓔꓯ ꓠꓬ ꓪꓳꓹ-ꓗꓰ ꓐꓯˍ ꓟ ꓥ ꓐꓷ꓿ ꓖꓳ ꓟ ꓡꓰ ꓟꓽ ꓞꓲ ꓢꓲꓽ ꓫꓬ ꓕꓶꓽ ꓔꓯ ꓬꓲ ꓟꓸ ꓟꓲ ꓒꓶꓸˍ ꓟ ꓕꓳ ꓶ ꓑꓶ ꓥ ꓟꓲ ꓬꓲ ꓐꓳ ꓦꓲ ꓟ ꓙꓳˍ ꓐꓷ ꓥ꓿ ꓖꓳ ꓟ ꓡꓰ ꓟꓽ ꓢꓲ ꓬꓲ ꓠꓬ ꓕꓳ ꓶ ꓑꓶꓸ ꓮꓽ ꓟꓬꓹ ꓔꓯ ꓥ ꓟꓲ ꓐꓳ ꓫꓬꓼ ꓐꓷ꓿ ꓝꓲ ꓓꓴ ꓒꓲ-ꓕꓱ ꓬꓲ ꓛꓲ ꓥ ꓟ ꓕꓲ ꓒ ꓪꓸ ꓔꓲ ꓓ-ꓟ-ꓢꓴ ꓕꓲ ꓡꓯꓼ ꓒꓯꓹ ꓗꓪ ꓠꓬ ꓔꓲ ꓒ ꓙꓰ-ꓣꓳ ꓠꓬ ꓙꓲ-ꓢꓴ ꓢꓲ ꓤ ꓐꓴ ꓛꓳ ꓓ ꓟ ꓡꓰ ꓒꓲꓼ ꓚꓱꓹ ꓔꓯ ꓟꓳꓸ ꓐꓳ ꓔ ꓟ ꓙꓳ ꓐꓷ꓿ ꓖꓳ ꓟ ꓡꓰ ꓟꓽ ꓢꓲ ꓔꓲ ꓒ ꓙꓰ-ꓣꓳ ꓠꓬ ꓔꓲ ꓒ ꓟꓽ ꓛꓱꓼ ꓡ ꓢꓲ ꓕꓯ ꓤ ꓟꓶ ꓫꓷꓹ ꓤ ꓟꓶ ꓚꓱꓹ ꓔꓯ ꓥ ꓟꓲ ꓮꓽ ꓘꓶꓸ ꓢꓳ ꓦ ꓟ ꓪꓴꓸ ꓠꓬꓲ ꓠꓲ ꓬꓲ ꓠꓬ ꓤ ꓟꓶ ꓤ ꓪꓴꓸ ꓔꓯ ꓮ ꓡꓲ ꓢꓲ ꓠꓲ ꓪꓴ-ꓢ ꓟꓬꓱꓽ ꓟꓯꓻ ꓠꓹ ꓟ ꓪꓴ-ꓢ ꓙꓲ ꓠꓲꓹ ꓠꓯꓸꓼ ꓗꓪ ꓡ ꓠꓹ ꓟ ꓐꓰ ꓶ ꓬꓲ ꓠꓬ ꓚ ꓚꓱꓹ ꓧꓳꓽ ꓟꓳꓸ ꓔ ꓟ ꓚꓱꓹ ꓔꓯ ꓥ ꓟꓲ ꓬꓲ ꓐꓳ ꓦ ꓟ ꓙꓳ ꓐꓷ꓿ AD 420 ꓘꓳꓼ 9 ꓦ ꓟ 30 ꓠꓬꓲ ꓕꓯ ꓬꓲ ꓞꓲꓼ 73 ꓘꓳꓼ ꓡꓳꓼ ꓬꓲ ꓕꓯ ꓐꓯ-ꓔꓷ-ꓡꓯ-ꓦꓯ ꓗꓪ ꓟꓽ ꓠꓬꓹ ꓡꓰꓳ ꓫꓬꓼ ꓐꓷ꓿ ꓖꓳ ꓡꓱ ꓢꓲ ꓠꓬꓲ ꓔꓲ ꓒ ꓙꓰ-ꓣꓳ ꓔꓯ ꓠꓬ ꓗ-ꓕꓳ-ꓡꓲ ꓘꓴ ꓞꓳ꓾ ꓮꓳ-ꓔꓳ-ꓓꓳ-ꓢ ꓘꓴ ꓞꓳ꓾ ꓡꓴ-ꓔ-ꓣꓷ ꓘꓴ ꓞꓳ꓾ ꓲ-ꓡꓲ-ꓗꓷ ꓘꓴ ꓞꓳ ꓐꓴ ꓠꓬ ꓢꓲꓽ ꓫꓬ ꓢꓴ ꓕꓲ ꓣꓳ ꓐꓰ ꓕꓱ ꓡꓰ ꓒꓵꓽ ꓗ ꓬꓰ ꓔꓬ ꓟ ꓥ ꓡꓳ꓿ 9 ꓦ ꓟ 30 ꓠꓬꓲ ꓕꓯ ꓬꓲ ꓑꓮꓲ ꓦꓬꓼ ꓠꓬꓲ ꓐꓰ ꓕꓱ ꓡꓰ ꓔꓶ ꓔ ꓟ ꓥ ꓐꓷ꓿